ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓯ ꓩꓴ ꓡ ꓥꓳ꓿ ꓬꓲ ꓠꓬꓲ ꓠꓽ ꓕꓲ ꓠꓬꓲ ꓗꓪ ꓣꓳ ꓐꓳ ꓐꓹ ꓙꓽ ꓪ ꓟ ꓠꓬ ꓢꓲꓽ ꓫꓸ ꓕꓳ ꓶ ꓞꓲ ꓵˍ ꓟ ꓘꓴ ꓜꓲ ꓞꓳ ꓚ ꓟꓲ ꓢꓲꓽ ꓫꓸ ꓕꓳ ꓶ ꓗꓪ ꓟ ꓟꓸ ꓟꓲ ꓚ ꓟꓲ ꓐꓴ ꓚꓴꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴ ꓬꓲꓻ ꓪꓴ ꓕꓲ ꓗꓪ ꓠꓬ ꓬꓲ ꓠꓬꓲ ꓟ ꓢꓲꓽ ꓫꓸ ꓕꓳ ꓶ ꓞꓲ ꓔꓯ ꓢꓲ-ꓢꓲ-ꓡꓲ-ꓬ ꓮ ꓕꓳ ꓡꓰ ꓵ ꓟ ꓖꓶ ꓩꓴ ꓡ ꓥꓳ꓿ ꓟ-ꓘꓴ ꓕꓳ ꓶ 1 ꓕꓱ 17 ꓝꓲ ꓗꓪ ꓐꓰ 27 ꓝꓲ ꓗꓪ ꓛꓲ ꓢꓲꓽ ꓫꓸ ꓕꓳ ꓶ ꓝꓲ ꓐꓰ ꓦ ꓢꓰꓽ ꓪ ꓣꓳ ꓓꓴ ꓬꓲ ꓡꓰ ꓬꓰ-ꓢꓴ ꓓꓳ ꓙꓰ ꓐꓰ ꓬꓰ ꓕꓲ ꓓꓻ ꓞꓳ ꓕꓲ ꓣꓳ ꓬꓲ ꓔꓬ ꓗꓪ ꓔꓶ ꓡ ꓢꓲ ꓛꓲ ꓝꓲ ꓖꓶ ꓢꓲ ꓠꓬꓲ ꓙꓲˍ ꓟ ꓟꓸ ꓒꓳ ꓕꓲ ꓢꓲ ꓕꓲ ꓑ ꓟ ꓢꓯꓼ ꓟꓬ ꓟꓶ ꓠꓹ ꓟ ꓥꓪ ꓮꓸ ꓫꓵ ꓬꓲ ꓠꓬꓹ ꓡ ꓐꓰ ꓠ ꓠꓬꓲ ꓡꓳ꓿ ꓬꓰ-ꓢꓴ ꓬꓲ ꓔꓯ ꓠꓴ ꓮꓸ ꓫꓵ ꓪꓴꓸ ꓠꓬꓲ ꓥꓪ ꓔꓯ ꓙꓲˍ ꓟ ꓐꓰ ꓘꓴˍ ꓡ꓿ ꓪꓴ-ꓢ ꓬꓲ ꓕꓲ ꓣꓳ ꓡꓰ ꓟ ꓥ ꓠꓬ ꓙꓲˍ ꓟ ꓠꓱꓸ ꓐꓰ ꓟꓽ ꓙꓳ꓿ ꓞꓳ ꓪꓽ ꓗꓪ ꓞꓳ ꓤ ꓕꓽ ꓢꓲ ꓦꓲ ꓙꓳ ꓕꓽ ꓧꓪ ꓕꓽ ꓘꓴ ꓕꓽ ꓠꓯ ꓟꓽ ꓔꓬ ꓟ ꓢꓷꓸ ꓙ ꓟꓳ ꓙ ꓢꓴ ꓕꓽ ꓬꓲ ꓕꓽ ꓗꓶꓸ ꓤ ꓠꓴ ꓮꓽ ꓐꓽ ꓮ ꓟ ꓔꓯ ꓒꓴ ꓐꓯˍ ꓟ ꓠꓴ ꓢꓷꓸˍ ꓡꓳ ꓐꓰ ꓖꓶˍ ꓡꓳ꓿ ꓖꓳ ꓕꓲ ꓬꓰ ꓡꓰ ꓬꓰ-ꓢꓴ ꓔꓯ ꓟꓸ ꓒꓳ ꓕꓱ ꓟꓬ ꓫꓵꓽ ꓮꓽ ꓙꓵ ꓠꓬ ꓥꓪ ꓤ ꓠꓱ ꓤ ꓕꓯ ꓡꓰ ꓛꓳ ꓔꓬ ꓥꓳ ꓐꓯˍ ꓡꓳ꓿ ꓬꓰ-ꓢꓴ ꓠꓬ ꓠꓴ ꓠꓲꓹ ꓡꓰ ꓬꓲ ꓔꓯ ꓡꓳꓸ ꓔ ꓢꓲ ꓖꓳ ꓡꓱ ꓥ ꓟꓲ ꓠꓴ ꓠꓽ ꓕꓲ ꓫꓵꓽ ꓛꓬ ꓢꓯꓼ ꓡꓳ꓿ ꓙꓲ ꓠꓴ ꓙꓳˍ ꓟ ꓮꓽ ꓙꓵ ꓪꓴꓽ ꓗꓷ ꓢꓲ ꓞꓳ ꓫꓸ ꓔꓯ ꓖꓶ ꓗꓷ꓿ ꓖꓳ ꓡꓱ ꓠꓬ ꓠꓴ ꓠꓽ ꓟꓴꓽ ꓗꓪ ꓕꓯ ꓢꓲ ꓗꓪ ꓒꓴ ꓶ ꓙꓳˍ ꓥꓳ꓿ ꓖꓳ ꓡꓱ ꓢꓲ ꓥꓪ ꓔꓯ ꓛꓳ ꓡꓰ ꓐꓰ ꓗꓷ ꓡꓳ꓿ ꓡ ꓞꓳ ꓖꓳ ꓟ ꓠꓬ ꓞꓳ ꓐꓳ ꓥ ꓠꓬꓲ ꓬꓰ-ꓢꓴ ꓡꓰ ꓐꓯˍ ꓟ ꓔꓯ ꓑ ꓙꓽ ꓗꓷ ꓠꓬ ꓬꓲ ꓒꓬꓱꓽ ꓑꓶꓸ ꓡꓰ ꓢꓲ ꓠꓲꓹ ꓟ ꓫꓸ ꓫꓸ ꓐꓰ ꓙꓰ ꓗꓷ꓿ ꓬꓰ-ꓢꓴ ꓠꓬ ꓙꓳ ꓡꓳ ꓐꓰ ꓡꓳꓸ ꓢꓲ ꓬꓲ ꓙꓳ ꓒꓰ ꓐꓴ ꓔꓯ ꓒꓴ ꓙꓳ ꓫꓵꓻ ꓙꓳ ꓢꓴ ꓠꓬ ꓪꓴ-ꓢ ꓗꓴꓷꓼ ꓗꓪ ꓮꓽ ꓘꓶꓸ ꓓꓴ ꓡꓰ ꓫꓸ ꓡꓳ ꓐꓯˍ ꓡꓳ꓿ ꓙꓳ ꓒꓰ ꓐꓴ ꓠꓬ ꓬꓲ ꓐꓰ ꓘꓶꓽ ꓕꓲ ꓓꓴꓽ ꓙꓽ ꓟꓶˍ ꓡꓳ꓿ ꓖꓳ ꓡꓱ ꓥ ꓟꓲ ꓬꓰ-ꓢꓴ ꓡꓰ ꓬꓲ ꓪꓽ ꓔꓯ ꓤ ꓠꓱ ꓐꓴ ꓒꓴ ꓤ ꓫꓵꓻ ꓤ ꓔꓯ ꓦ ꓡꓱ ꓢꓴ ꓠꓽ ꓪꓴ-ꓢ ꓗꓴꓷꓼ ꓗꓪ ꓓꓴ ꓡꓰ ꓠꓹ ꓟ ꓮꓽ ꓘꓶꓸ ꓫꓸ ꓡꓳ꓿ ꓞꓳ ꓐꓳ ꓕꓲ ꓣꓳ ꓪꓴ-ꓢ ꓗꓴꓷꓼ ꓗꓪ ꓓꓴ ꓡꓰ ꓠꓹ ꓟ ꓠꓬ ꓡꓳ ꓕꓴ ꓕꓲ ꓘꓹ ꓪꓳꓼ ꓠ ꓗ ꓗꓪ ꓙ ꓙꓰ ꓠꓹ ꓟ ꓢꓲ ꓪꓽ ꓞꓲ ꓫꓬꓻ ꓡꓳ ꓐꓯ ꓡꓳ꓿ ꓖꓳ ꓡꓱ ꓠꓬ ꓬꓲ ꓪꓽ ꓠꓽ ꓮꓽ ꓘꓶꓸ ꓓꓳꓽ ꓙ ꓟꓶ ꓡꓰ ꓢꓲ ꓬꓲ ꓔꓯ ꓖꓳ ꓡꓱ ꓥ ꓟꓲ ꓮꓽ ꓟ ꓙꓳ ꓟꓶ ꓓ ꓢꓰꓽ ꓐꓯ ꓡꓳ꓿ ꓖꓳ ꓕꓯ ꓬꓰ-ꓢꓴ ꓠꓬ ꓬꓲ ꓪꓽ ꓔꓯ ꓡꓳꓸ ꓔ ꓢꓲ ꓞꓳ ꓤ ꓠꓬ ꓟꓽ ꓐ ꓡ꓾ ꓪꓴ-ꓢ ꓠꓽ ꓐ ꓡ ꓡꓳ꓿ ꓪꓴ-ꓢ ꓠꓬ ꓮꓸ ꓫꓵ ꓟꓲ ꓐ ꓡ ꓡꓳ ꓐꓯ ꓡꓳ꓿ ꓮ ꓡꓲ ꓕꓯ ꓤ ꓖꓴ ꓡꓯ ꓕꓲ ꓣꓳ ꓙꓳ ꓬꓲ ꓠꓬ ꓞꓳ ꓐꓳ ꓑ ꓓꓹ ꓟ ꓕꓲ ꓣꓳ ꓥꓳ꓿ ꓕꓲ ꓠꓬꓲ ꓙꓳ ꓕꓯ ꓬꓰ-ꓢꓴ ꓔꓯ ꓡ ꓢꓲ ꓢꓯꓸ ꓟꓬ ꓟꓶ ꓠꓹ ꓟ ꓥꓪ ꓮꓸ ꓫꓵ ꓬꓲ ꓠꓯꓸ ꓥꓳ ꓪ꓿ ꓠꓴ ꓙꓳ ꓟ ꓪꓴꓽ ꓗꓷ ꓢꓲ ꓞꓳ ꓫꓸ ꓔꓯ ꓐꓱ ꓖꓶ ꓖꓳ ꓡꓱ ꓢꓲ ꓥꓪ ꓔꓯ ꓛꓳ ꓡꓯ ꓐꓯ ꓖꓶ ꓡꓳ꓿ ꓐꓯ ꓘꓶ ꓖꓳ ꓟ ꓔꓯ ꓬꓲ ꓑ ꓙ ꓗꓷ ꓠꓬ ꓬꓲ ꓠꓲꓹ ꓟ ꓫꓸ ꓫꓸ ꓐꓲ ꓙꓲ ꓗꓴ ꓢꓯꓸ ꓟꓬ ꓗꓪ ꓠꓴ ꓓꓵ ꓡꓰ ꓠꓲꓹ ꓫꓸ ꓠꓬ ꓪꓴ-ꓢ ꓕꓱ ꓪ ꓔꓯ ꓑꓶꓸ ꓙꓳ ꓐꓯ ꓖꓶ ꓡꓳ꓿ ꓞꓳ ꓐꓳ ꓑ ꓠꓬ ꓕꓱ ꓡꓱ ꓐꓯ ꓢꓰꓽ ꓡꓳ꓿ ꓕꓱ ꓪ ꓕꓱ ꓠꓬ ꓟ ꓮꓽ ꓙꓵ ꓔꓯ ꓟ ꓛꓳ ꓔꓬ ꓥꓳ꓿ ꓠꓴ ꓙꓳ ꓟ ꓪꓴꓽ ꓗꓷ ꓢꓲ ꓞꓳ ꓫꓸ ꓔꓯ ꓐꓱ ꓖꓶ ꓖꓳ ꓡꓱ ꓢꓲ ꓥꓪ ꓔꓯ ꓛꓳ ꓡꓯ ꓐꓯ ꓖꓶ ꓡꓳ꓿ ꓐꓯ ꓘꓶ ꓖꓳ ꓟ ꓔꓯ ꓬꓲ ꓑ ꓙ ꓗꓷ ꓠꓬ ꓬꓲ ꓠꓲꓹ ꓟ ꓫꓸ ꓫꓸ ꓐꓲ ꓙꓲ ꓗꓴ꓿ ꓖꓶ ꓐꓰ ꓠꓴ ꓔꓯ ꓐꓯ ꓖꓶˍ ꓠꓬꓲ ꓞꓳ ꓐꓳ ꓠꓬ ꓟꓳꓻ ꓒ ꓗꓴꓷꓼ ꓗꓪ ꓓꓵ ꓙꓰ ꓫꓸ ꓡꓳ ꓕꓳ ꓕꓲ ꓘꓹ ꓪꓴꓽ ꓠ ꓗꓹ ꓗꓪ ꓙ ꓙꓽ ꓟ ꓠꓬ ꓢ ꓢ ꓐꓲ ꓙ ꓙꓲ ꓐ ꓡ ꓟ ꓥꓳ꓿ ꓠꓴ ꓙꓽ ꓟ ꓪꓴꓽ ꓗꓷ ꓢꓲ ꓞꓳ ꓫꓸ ꓔꓯ ꓐꓱ ꓖꓶ ꓖꓳ ꓡꓱ ꓢꓲ ꓥꓪ ꓔꓯ ꓚꓳ ꓡꓯ ꓐꓯ ꓖꓶˍ ꓡꓳ꓿ ꓐꓯ ꓘꓶ ꓖꓳ ꓟ ꓔꓯ ꓬꓲ ꓑ ꓙ ꓗꓷ ꓠꓬ ꓬꓲ ꓠꓲꓹ ꓟ ꓫꓸ ꓫꓸ ꓐꓲ ꓙꓲ ꓗꓴ꓿ꓝꓮꓲ ꓝꓸ ꓢꓲ ꓠꓬꓲ ꓒꓳ-ꓡꓳ ꓬꓰ ꓟꓲ ꓡꓰ ꓐꓯ ꓟꓸ ꓘꓶ ꓩꓴ ꓡ ꓟ ꓘꓴ ꓜꓲ ꓞꓳ ꓚ ꓟꓲ ꓚꓴ ꓔꓯ ꓠ ꓠꓹ ꓔꓴ ꓬꓰ ꓡꓯ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓠꓬꓲ ꓝꓮꓲ ꓕꓲ ꓧꓪꓸ ꓘꓴ ꓢꓳ ꓚ ꓟꓲ ꓗꓪ ꓐꓰ ꓪꓸ ꓔꓲ ꓗꓳ-ꓢ-ꓔꓯ ꓠꓬ ꓲ-ꓔꓲ-ꓡꓲ ꓗꓴꓷꓼ ꓟꓲ-ꓡ-ꓠꓴ ꓒꓱ ꓗꓪ ꓑ ꓫꓬꓼ ꓐꓴ ꓔꓯ ꓛꓳ ꓠꓹ ꓟ ꓐꓱ ꓙꓵꓽ ꓗ ꓔꓶ ꓗꓷ ꓟ ꓚꓱꓹ ꓔꓯ ꓝꓮꓲ ꓐꓯ ꓟꓸ ꓖꓶ ꓓꓴ ꓥꓳ꓿ ꓣꓳ-ꓟ ꓗꓴꓷꓼ ꓖꓴ ꓪꓴꓸ ꓕꓲ ꓒꓳꓹ ꓗꓪ ꓙꓵꓽ ꓢꓴ ꓗ-ꓡ-ꓣꓲ-ꓢ ꓫꓵꓽ-ꓡꓲ-ꓗ ꓠꓯ ꓬꓲ ꓤ ꓥ ꓟ ꓟꓯ-ꓢꓲ-ꓟꓲ-ꓠ-ꓓꓲ-ꓬ ꓠꓬ ꓝꓮꓲ ꓙꓵꓽˍ ꓟ ꓟꓲ ꓥ ꓡꓳ꓿ ꓖꓳ ꓡꓱ ꓥ ꓟꓲ ꓬꓲ ꓠꓬ ꓡꓯꓼ-ꓕꓲ-ꓠꓲ-ꓢ ꓔꓯ ꓟꓯꓼ ꓢꓲ ꓡꓲ ꓧꓳ ꓓꓶꓽ ꓡꓰ ꓧꓪ ꓕꓯ ꓞꓳ ꓡꓰˍ ꓟ ꓥ ꓡꓳ꓿ ꓖꓳ ꓡꓱ ꓥ ꓟ ꓪꓴꓸ ꓠꓬꓲ ꓪꓸ ꓔꓲ ꓗꓳ-ꓢ-ꓔꓯ ꓠꓬ ꓲ-ꓔꓲ-ꓡꓲ ꓗꓴꓷꓼ ꓟꓲ-ꓡ-ꓠꓴ ꓒꓱ ꓗꓪ ꓛꓲ ꓡꓰˍ ꓟ ꓙꓵꓹ ꓕꓯ ꓡꓯꓼ-ꓕꓲ-ꓠꓲ-ꓢ ꓐꓰ ꓟꓳꓻ ꓡꓰ ꓘꓳˍ ꓟ ꓟꓲ ꓥ ꓡꓳ꓿ ꓖꓳ ꓗꓸ ꓠꓯ ꓪꓸ ꓔꓲ ꓗꓳ-ꓢ-ꓔꓯ ꓐꓰ ꓡꓲ-ꓕꓲ-ꓠꓲ-ꓢ ꓐꓴ ꓠꓬꓲꓽ ꓣꓳ ꓠꓬ ꓪꓴ-ꓢ ꓔꓯ ꓟꓽ ꓦ ꓡꓱ ꓢꓴ ꓐꓴ ꓑꓯ ꓖꓯ ꓐꓴˍ ꓐꓰ ꓙꓲ-ꓢꓴ ꓢꓲ ꓤ ꓐꓴ ꓔꓯ ꓗꓴꓷꓼ ꓙꓵꓽ ꓚꓱꓹ ꓗꓪ ꓮ ꓡꓲ ꓐꓰ ꓛꓳ ꓠꓹ ꓟ ꓐꓱ ꓙꓵꓽ ꓗ ꓔꓯ ꓥ ꓟꓲ ꓐꓳ ꓖꓶ ꓢꓲ ꓠꓬꓲ ꓑ ꓫꓬꓼ ꓐꓴ ꓔꓯ ꓛꓳ ꓝꓲˍ ꓟ ꓟꓲ ꓥ ꓡꓳ꓿ ꓖꓳ ꓗꓸ ꓠꓯ ꓪꓸ ꓔꓲ ꓗꓳ-ꓢ-ꓔꓯ ꓠꓬ ꓪꓴ-ꓢ ꓟꓲꓽ ꓟꓯꓻ ꓢꓴ ꓔꓲ ꓒ ꓐꓴ ꓔꓯ ꓗꓴꓷꓼ ꓙꓵꓽ ꓢꓴ ꓢꓲꓽ ꓒ ꓐꓴ ꓔꓯ ꓖꓶˍ ꓟ ꓒꓴ ꓔꓯ ꓖꓶ ꓝꓲˍ ꓟ ꓒꓴ ꓔꓯ ꓥ ꓟꓲ ꓟꓽ ꓖꓶ ꓠꓹ ꓟ ꓐꓯ ꓑꓶ ꓗꓷ ꓟ ꓟꓲ ꓥ ꓡꓳ꓿ ꓗꓴꓷꓼ ꓘꓴꓽ ꓗꓪ ꓟꓯꓼ ꓬꓰˍ ꓟ ꓚꓱꓹ ꓔꓯ ꓥ ꓟꓲ ꓪꓴ-ꓢ ꓟꓲꓽ ꓟꓯꓻ ꓢꓴ ꓔꓲ ꓒ ꓐꓴ ꓔꓯ ꓠꓽ ꓡꓰ ꓝꓲˍ ꓟ ꓟꓲ ꓥ ꓡꓳ꓿ ꓘꓴ ꓢꓳ ꓘꓴꓽ ꓗꓪ ꓥ ꓟꓲ ꓮꓽ ꓡꓴ ꓔꓲꓸˍ ꓟ ꓐꓰ ꓮꓽ ꓡꓴ ꓘꓳꓹ ꓣꓴ ꓓꓻˍ ꓟ ꓙꓵꓽ ꓪ ꓔꓯ ꓥ ꓟꓲ ꓖꓶ ꓗꓷ ꓟ ꓟꓲ ꓥ ꓡꓳ꓿ ꓢꓲ ꓒꓽ ꓦꓬꓼ ꓠꓬꓲ ꓔꓯ ꓟꓲꓽ ꓬꓰˍ ꓟ ꓮꓽ ꓙꓵ ꓔꓯ ꓠꓽ ꓝꓲˍ ꓟ ꓟꓲ ꓥ ꓡꓳ꓿ ꓖꓳ ꓟ ꓡꓰ ꓟꓽ ꓞꓲ ꓑ ꓫꓵꓽ ꓐꓴ ꓔꓯ ꓮꓽ ꓘꓶꓸ ꓛꓲ ꓟꓲꓽ ꓬꓰ ꓝꓲˍ ꓟ ꓚꓱꓹ ꓗꓪ ꓐꓰ ꓠꓽ ꓡꓰ ꓝꓲˍ ꓟ ꓟꓲ ꓥ ꓡꓳ꓿ ꓣꓳ-ꓟ ꓡ ꓞꓳ ꓐꓴ ꓔꓯ ꓝꓴꓲ ꓖꓶ ꓢꓲ ꓠꓬꓲ ꓡꓯꓼ ꓐꓳ ꓔꓶꓸ ꓓꓴ ꓕꓯꓽ ꓢꓲ ꓗꓪ ꓢꓰꓼˍ ꓟ ꓚꓱꓹ ꓔꓯ ꓥ ꓟꓲ ꓠꓽ ꓡꓰ ꓝꓲˍ ꓟ ꓟꓲ ꓥ ꓡꓳ꓿ ꓖꓳ ꓕꓲ ꓙꓵꓹ ꓗꓪ ꓪꓸ ꓔꓲ ꓗꓳ-ꓢ-ꓔꓯ ꓠꓬ ꓙꓲ-ꓢꓴ ꓢꓲ ꓤ ꓕꓲ ꓣꓳ ꓟꓽ ꓒꓬꓱꓼ ꓡ ꓢꓲꓽ ꓥ ꓟꓲ ꓘꓴ ꓢꓳ ꓔꓯ ꓙꓲˍ ꓟ ꓟꓲꓽ ꓮꓽ ꓟꓬꓹ ꓒꓬꓱꓼ ꓡ ꓝꓲˍ ꓟ ꓟꓲ ꓥ ꓡꓳ꓿ ꓪꓸ ꓔꓲ ꓗꓳ-ꓢ-ꓔꓯ ꓠꓬ ꓪꓽ ꓘꓴ ꓦꓲ ꓮꓽ ꓟꓬꓹ ꓫꓬꓹ ꓖꓶ ꓢꓴ ꓪꓸ ꓔꓲ ꓕꓲ ꓣꓳ ꓥ ꓡꓳ꓿ ꓢꓲ ꓒꓽ ꓬꓰ-ꓢꓴ ꓝꓲ ꓓꓴ ꓒꓲ-ꓕꓱ ꓡꓯꓼ ꓜꓳ ꓕꓯꓽ ꓢꓲ ꓗꓪ ꓥ ꓟꓲ ꓮꓽ ꓘꓶꓸ ꓛꓲ ꓪꓴꓽˍ ꓟ ꓪꓽ ꓘꓴ ꓦꓲ ꓓꓽ ꓕꓲ ꓦꓲ ꓔꓯ ꓥ ꓟꓲ ꓫꓬꓹ ꓖꓶ ꓗꓷ ꓟ ꓟꓲ ꓥ ꓡꓳ꓿ ꓕꓱ ꓪꓽ ꓘꓴ ꓦꓲ ꓠꓬ ꓬꓲ ꓙꓲ ꓟꓶ ꓫꓵꓽ ꓫꓵꓽ ꓙꓳˍ ꓟ ꓟꓲ ꓥ ꓡꓳ꓿ ꓖꓳ ꓟ ꓡꓰ ꓟꓽ ꓞꓲ ꓝꓲ ꓓꓴ ꓒꓳ-ꓡꓳ ꓡꓯꓼ ꓜꓳ ꓕꓯꓽ ꓢꓲ ꓗꓪ ꓥ ꓟꓲ ꓘꓶꓸ ꓛꓲ ꓪꓴꓽˍ ꓟ ꓪꓽ ꓘꓴ ꓦꓲ ꓓꓽ ꓕꓲ ꓦꓲ ꓔꓯ ꓥ ꓟꓲ ꓫꓬꓹ ꓖꓶ ꓗꓷ ꓟ ꓟꓲ ꓥ ꓡꓳ꓿ ꓝꓲ ꓓꓴ ꓒꓳ-ꓡꓳ ꓪꓽ ꓘꓴ ꓦꓲ ꓑ ꓕꓲ ꓗꓪ ꓪꓴ-ꓢ ꓟꓲꓽ ꓟꓯꓻ ꓢꓴ ꓔꓲ ꓒ ꓪꓸ ꓔꓲ ꓐꓴ ꓔꓯ ꓔꓬ ꓝꓲ ꓢꓲ ꓠꓬꓲ ꓘꓴ ꓢꓳ ꓔꓯ ꓧꓳꓽ ꓣꓱꓽ ꓝꓲˍ ꓟ ꓟꓲ ꓥ ꓡꓳ꓿ ꓠꓱꓸ ꓐꓯꓼ ꓪꓽ ꓘꓴ ꓦꓲ ꓓꓽ ꓟꓬꓹ ꓔꓯ ꓥ ꓟꓲ ꓫꓬꓹ ꓖꓶ ꓗꓷ ꓟ ꓟꓲ ꓥ ꓡꓳ꓿ ꓮꓸ-ꓓꓲ-ꓬ ꓡꓳ ꓒꓱ꓾ ꓛꓬꓸ ꓡꓳ ꓒꓱˍ ꓐꓰ ꓙꓱ-ꓣꓴ-ꓢ-ꓡꓱ ꓡꓳ ꓒꓱ ꓗꓪ ꓥ ꓟꓲ ꓪꓽ ꓘꓴ ꓦꓲ ꓓꓽ ꓟꓬꓹ ꓔꓯ ꓥ ꓟꓲ ꓪꓸ ꓔꓲ ꓗꓳ-ꓢ-ꓔꓯ ꓡꓰ ꓫꓬꓹ ꓖꓶ ꓗꓷ ꓟ ꓟꓲ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ꓥꓪ ꓥꓳ ꓡꓳ ꓓꓴ ꓠꓴ ꓕꓲ ꓣꓳ ꓡꓰ ꓕꓲ ꓛꓬ ꓟ ꓡꓲ ꓐꓰ ꓥꓪ ꓠꓴ ꓟꓬ ꓟꓲ ꓠꓴ ꓐꓲ ꓶ ꓡꓰ ꓕꓱ ꓕꓲ ꓑꓹ ꓗꓪ ꓥ ꓟꓲ ꓢꓲ-ꓢꓲ-ꓡꓲ-ꓬ ꓗꓴ ꓢꓲ ꓟꓲ ꓡꓰ ꓢꓲꓽ ꓫꓬ ꓕꓳ ꓶ ꓗꓪ ꓟ ꓟꓸ ꓟꓲ ꓚ ꓟꓲ ꓐꓴ ꓔꓯ ꓑꓯꓹ ꓟꓸ ꓖꓶ ꓩꓴ ꓡ ꓥꓳ꓿ ꓪꓴ-ꓢ ꓡꓰ ꓬꓲ-ꓢꓷ-ꓡꓰ ꓐꓴ ꓔꓯ ꓢꓲ-ꯅ ꓪꓽ ꓞꓲ ꓗꓪ ꓟꓳ-ꓫꓲ ꓗꓪ ꓐꓰ ꓗꓷ ꓔ ꓟ ꓘꓶꓽ ꓫꓵꓽ ꓝꓲꓸ ꓖꓶ ꓠꓬ ꓬꓲ-ꓢꓷ-ꓡꓰ ꓐꓴ ꓡꓯꓼ ꓒꓯꓹ ꓗꓪ ꓮ ꓕꓯꓽ ꓟꓲ ꓓꓻˍ ꓟ ꓟꓽ ꓥ꓿ ꓩꓲ-ꓡꓲ-ꓫꓲ ꓐꓴ ꓡꓯꓼ ꓞꓲ ꓗꓪ ꓬꓲ ꓦꓬꓼ ꓠꓬꓲ ꓟꓶ ꓤ ꓗꓪ ꓞꓲ ꓦꓴꓽ ꓔꓯꓹ ꓙꓰ ꓟ ꓟꓶ ꓖꓳ꓿ ꓕꓱ ꓟ ꓔꓯ BC 1180 ꓘꓳꓼ ꓕꓯ ꓟ ꓢꓲꓽ ꓫꓬ ꓕꓳ ꓶ ꓗꓪ ꓐꓳ ꓝꓲ ꓔ ꓡꓳ꓿ ꓘꓶꓽ ꓫꓵꓽ ꓝꓲꓸ ꓖꓶ ꓠꓬ ꓪꓴ-ꓢ ꓙꓴꓽ ꓗ ꓞꓲ ꓙꓰ ꓐꓳ ꓔ ꓟ ꓬꓹ ꓒꓬꓹ ꓠꓬꓲꓽ ꓒꓬꓹ ꓧꓳꓽ ꓔ ꓟ ꓫꓵꓽ ꓫꓬꓹ ꓡꓰ ꓔꓯꓹ ꓠꓷꓼ ꓔ ꓟ ꓢꓲ ꓒꓬꓹ ꓝꓲꓸ ꓖꓶ ꓕꓲ ꓟ ꓥ ꓡꓳ꓿ ꓘꓶꓽ ꓫꓵꓽ ꓝꓲꓸ ꓖꓶ ꓕꓱ ꓟ ꓔꓯ ꓠꓬ ꓟꓳ-ꓫꓲ ꓔꓯ ꓪꓴ-ꓢ ꓡꓰ ꓑꓯꓹ ꓟꓸ ꓖꓶ ꓔ ꓟ ꓡꓰ ꓐꓰ ꓝꓲꓸ ꓖꓶ ꓫꓬꓹ ꓙꓴ ꓔꓯ ꓣꓱꓽ ꓢꓲ ꓫꓬꓹ ꓔ ꓟ ꓥ ꓡꓳ꓿ ꓕꓱ ꓟ ꓔꓯ ꓔꓳꓸ ꓙꓲ ꓕꓳ ꓶ 25 ꓕꓱ 1 ꓝꓲꓸ ꓗꓪ ꓐꓰ 22 ꓝꓲꓸ ꓗꓪ ꓞꓲ ꓐꓰ 37 ꓕꓱ 1 ꓝꓲꓸ ꓗꓪ ꓐꓰ 9 ꓝꓲꓸ ꓗꓪ ꓞꓲ ꓟꓳꓽ ꓪ ꓔ ꓟ ꓥ ꓡꓳ꓿ ꓘꓶꓽ ꓫꓵꓽ ꓝꓲꓸ ꓖꓶ ꓠꓬ ꓬꓲ-ꓢꓷ-ꓡꓰ ꓐꓴ ꓡꓲ ꓞꓲ ꓟꓵꓽ ꓗꓪ ꓗꓳꓸ ꓙꓰˍ ꓕꓯ ꓬꓲ-ꓢꓷ-ꓡꓰ ꓐꓴ ꓔꓯ ꓚ ꓖꓴ ꓟꓸ ꓖꓶ ꓗꓷꓳ꓿ ꓘꓶꓽ ꓫꓵꓽ ꓝꓲꓸ ꓖꓶ ꓬꓲ ꓪꓽ ꓐꓰ ꓕꓲ ꓪꓽ ꓓꓻˍ ꓟ ꓠꓬ ꓪꓴ-ꓢ ꓠꓬ ꓬꓲ ꓪꓽ ꓐꓴ ꓐꓰ ꓕꓲ ꓪꓽ ꓔꓬ ꓡꓳ ꓐꓯ ꓟ ꓬꓲ-ꓢꓷ-ꓡꓰ ꓓꓴ ꓕꓲ ꓟꓽ ꓟꓲ ꓥ ꓡꓳ꓿ 1 ꓢ-ꓟꓴ-ꓬꓲ ꓕꓳ ꓶ 4 ꓕꓱ 4 ꓝꓲ ꓬꓲ-ꓢꓷ-ꓡꓰ ꓐꓴ ꓠꓬ ꓬꓲ ꓪꓽ ꓡꓲ ꓞꓲ ꓟꓵꓽ ꓗꓪ ꓗꓳꓸ ꓙꓰˍ ꓕꓯ ꓐꓰ ꓬꓲ ꓪꓽ ꓓꓶꓽ ꓡꓯꓽ ꓘꓳ ꓢꓰꓼ ꓡꓯꓽ ꓘꓳˍ ꓟ ꓗꓪ ꓘꓶꓽ ꓫꓵꓽ ꓝꓲꓸ ꓖꓶ ꓔꓯ ꓑꓱꓺ ꓔꓯ ꓡ ꓗꓷꓳ꓿ ꓬꓳ-ꓫꓴ ꓧꓳꓽ ꓣꓱˍ ꓟ ꓠꓯꓸ ꓗꓪ ꓘꓶꓻ-ꓠ ꓟꓵꓽ ꓔꓯ ꓫ ꓠꓹ ꓟ ꓚ ꓖꓶ ꓔꓬ ꓕꓯ ꓬꓲ ꓪꓽ ꓠꓬ ꓘꓶꓽ ꓫꓵꓽ ꓝꓲꓸ ꓖꓶ ꓔꓯ ꓬꓲ ꓪꓽ ꓐꓰ ꓕꓲ ꓞꓳꓼ ꓑꓱꓺ ꓔꓯ ꓙꓰ ꓗꓷꓳ꓿ ꓝꓮꓲ ꓬꓳ-ꓔ ꓬꓲꓽ ꓟ ꓠꓬ ꓠꓬꓲꓽ ꓐꓶꓽ ꓖꓶ ꓡꓰ ꓢꓲ ꓖꓳ ꓟ ꓔꓯ ꓗꓳꓸ ꓙꓰˍ ꓟ ꓗꓪ ꓟꓲ ꓘꓶꓽ ꓫꓵꓽ ꓝꓲꓸ ꓖꓶ ꓑꓱꓺ ꓢꓲ ꓗꓳꓸ ꓙꓰ ꓗꓷꓳ꓿ ꓬꓳ-ꓫꓴ ꓕꓳ ꓶ 3 ꓕꓱ ꓬꓲ-ꓢꓷ-ꓡꓰ ꓐꓴ ꓬꓲ ꓪꓴꓸ ꓓꓶꓽ ꓧꓪꓸ ꓡꓰˍ ꓟ ꓡꓳ ꓒꓱ ꓥ ꓟ ꓙꓱ-ꓣꓴ-ꓘꓳ ꓡꓳ ꓒꓱ ꓔꓯ ꓣꓴˍ ꓕꓯ ꓥ ꓟꓲ ꓘꓶꓽ ꓫꓵꓽ ꓝꓲꓸ ꓖꓶ ꓑꓱꓺ ꓔ ꓢꓲ ꓠꓬꓲ ꓐꓵ ꓞꓲ ꓫꓵꓽ ꓟ ꓟꓵˍ ꓟ ꓔꓲ ꓒ ꓫꓵꓽ ꓣꓳ ꓐꓰ ꓕꓲ ꓪꓺꓼ ꓡꓳ ꓒꓱ ꓔꓯ ꓮꓽ ꓟꓬꓹ ꓠꓬꓲ ꓚꓳ ꓙꓰ ꓗꓷꓳ꓿ ꓫꓵꓽ ꓠꓬꓲꓸ ꓕꓲ ꓠꓬꓲ ꓕꓯ ꓠꓬ ꓙꓱ-ꓡꓲ-ꓘꓳ ꓡꓳ ꓒꓱ ꓚ ꓐꓱꓽ ꓙꓰ ꓢꓲ ꓬꓲ-ꓢꓷ-ꓡꓰ ꓡ ꓞꓳ ꓐꓴ ꓠꓬ ꓡꓳ ꓒꓱ ꓔꓯ ꓣꓳ ꓟꓶ ꓡꓰꓳ꓿ ꓡꓳ ꓒꓱ ꓔꓯ ꓓꓶꓽ ꓧꓪꓸ ꓡꓰ ꓗꓷ ꓗꓸ ꓠꓯ ꓬꓳ-ꓫꓴ ꓠꓬ ꓫꓸ ꓬꓲ ꓡꓳ ꓡꓳ ꓒꓱ ꓗꓪ ꓟꓶ ꓔꓶꓸ ꓦꓲ ꓚꓵꓹ ꓔꓶꓸ ꓢꓲ ꓖꓳ ꓗꓪ ꓘꓶꓽ ꓫꓵꓽ ꓝꓲꓸ ꓖꓶ ꓔꓯ ꓗꓷ ꓔ ꓡꓳ꓿ ꓬꓲ-ꓡꓲ-ꓘꓷ ꓠꓽ ꓦꓬꓼ ꓠꓬꓲ ꓗꓪ ꓬꓲ-ꓢꓷ-ꓡꓰ ꓐꓰ ꓩꓲ-ꓡꓲ-ꓫꓲ ꓡ ꓞꓳ ꓐꓴ ꓓꓶꓽ ꓡꓯꓽ ꓘꓳ ꓢꓰꓼ ꓡꓯꓽ ꓘꓳˍ ꓗꓪ ꓞꓲ ꓘꓶꓽ ꓫꓵꓽ ꓝꓲꓸ ꓖꓶ ꓠꓬ ꓫꓸ ꓬꓲ ꓡꓳ ꓡꓳ ꓒꓱ ꓗꓪ ꓓꓻˍ ꓡꓳ꓿ ꓬꓲ-ꓢꓷ-ꓡꓰ ꓐꓴ ꓠꓬ ꓩꓲ-ꓡꓲ-ꓫꓲ ꓐꓴ ꓔꓯ ꓓꓶꓽ ꓡꓯꓽ ꓘꓳˍ ꓟ ꓗꓪ ꓢꓴ ꓗꓸ ꓕꓯ ꓬꓲ ꓪꓽ ꓐꓴ ꓠꓬ ꓝꓮꓲ ꓕꓲ ꓧꓪ ꓓꓶꓽ ꓡꓯꓽ ꓘꓳˍ ꓕꓯ ꓧꓪꓸ ꓡꓰˍ ꓥꓳ ꓐꓰ ꓓꓵꓽ ꓙꓽ ꓢꓲ ꓘꓶꓽ ꓫꓵꓽ ꓝꓲꓸ ꓖꓶ ꓔꓯ ꓲ-ꓑꓷ-ꓠꓲ-ꓜꓷ ꓗꓪ ꓔꓯꓹ ꓙꓰ ꓗꓷꓳ꓿ ꓖꓳ ꓡꓱ ꓥ ꓟꓲ ꓬꓲ ꓪꓽ ꓠꓬ ꓝꓮꓲ ꓕꓲ ꓧꓪ ꓢꓴ ꓡꓰ ꓢꓲ ꓘꓶꓽ ꓫꓵꓽ ꓝꓲꓸ ꓖꓶ ꓔꓯ ꓥ ꓟꓲ ꓩꓲ-ꓡꓲ-ꓫꓲ ꓡ ꓞꓳ ꓐꓴ ꓡꓰ ꓦꓴ ꓔꓯꓹ ꓙꓳ꓿ ꓘꓶꓽ ꓫꓵꓽ ꓝꓲꓸ ꓖꓶ ꓔꓯ ꓢꓴ ꓡꓰ ꓦꓴ ꓔꓯ ꓙꓬ ꓟ ꓓꓳꓽ ꓔꓯ ꓑꓸ ꓙꓽ ꓡꓰ ꓕꓯ ꓫꓸ ꓬꓲ ꓡꓳ ꓡꓳ ꓒꓱ ꓗꓪ ꓟ ꓔꓲ ꓒ ꓬꓲ ꓡꓯꓸ ꓥ ꓟꓲ ꓫꓴꓳ꓿ ꓩꓲ-ꓡꓲ-ꓫꓲ-ꓡ ꓞꓳ ꓐꓴ ꓠꓬ ꓘꓶꓽ ꓫꓵꓽ ꓝꓲꓸ ꓖꓶ ꓔꓯ ꓬꓲ ꓪꓽ ꓡꓳ ꓒꓱ ꓥ ꓟ ꓮꓽ ꓫꓵ ꓓꓴ ꓗꓪ ꓑꓱꓸ ꓔꓯ ꓡ ꓢꓲ ꓓ-ꓖꓳ ꓢꓲ ꓦꓲ ꓗꓪ ꓖꓶ ꓔ ꓡꓳ꓿ ꓝꓮꓲ ꓕꓲ ꓠꓯꓼ ꓗꓪ ꓓ-ꓖꓳ ꓢꓲ ꓐꓬꓱꓽ ꓠꓬ ꓘꓶꓽ ꓫꓵꓽ ꓝꓲꓸ ꓖꓶ ꓟꓲꓽ ꓙ ꓟꓲ ꓛꓬ ꓗꓪ ꓟꓳꓼ ꓢꓲ ꓐꓱꓽ ꓡꓰꓳ꓿ ꓗꓸ ꓠꓯꓸ ꓕꓲ ꓠꓯꓼ ꓗꓪ ꓟꓲ ꓖꓳ ꓡꓱ ꓗꓷ ꓡꓰˍ ꓡꓳ꓿ ꓖꓳ ꓗꓸ ꓠꓯꓸ ꓮꓸ ꓫꓵ ꓓꓳ ꓡꓳ ꓒꓱ ꓗꓪ ꓠꓬ ꓠꓻ ꓓꓵꓽ ꓕꓽ ꓟ ꓒꓬꓱꓼ ꓡ ꓢꓲ ꓕꓲ ꓡꓳ ꓒꓱ ꓡꓱꓸ ꓠꓻ ꓔꓬ ꓢꓴˍ ꓡꓰ ꓐꓲ ꓡꓰꓳ꓿ ꓖꓳ ꓡꓱ ꓠꓬꓲ ꓩꓲ-ꓡꓲ-ꓫꓲ ꓐꓴ ꓠꓬ ꓮꓽ ꓘꓶꓻ ꓜꓳꓻ ꓡꓰ ꓢꓲ ꓘꓶꓽ ꓫꓵꓽ ꓝꓲꓸ ꓖꓶ ꓔꓯ ꓖꓯ ꓕꓶꓻ ꓡꓳ ꓒꓱ ꓗꓪ ꓑꓱꓸ ꓔꓯ ꓙꓽ ꓡꓳ꓿ ꓖꓳ ꓗꓸ ꓠꓯꓸ ꓠꓬ ꓲ-ꓘꓷ-ꓣꓷ ꓡꓳ ꓒꓱ ꓗꓪ ꓔꓯ ꓙꓰ ꓗꓷꓳ꓿ ꓖꓳ ꓡꓱ ꓥ ꓟꓲ ꓩꓲ-ꓡꓲ-ꓫꓲ ꓟꓵꓽ ꓗꓪ ꓒꓬꓱꓼ ꓔꓬ ꓟ ꓠꓻ ꓓꓵꓽ ꓠꓽ ꓠꓬ ꓟꓽ ꓟꓶ ꓡꓰ ꓢꓰ꓿ ꓘꓶꓽ ꓫꓵꓽ ꓝꓲꓸ ꓖꓶ ꓔꓯ ꓩꓲ-ꓡꓲ-ꓫꓲ ꓟꓵꓽ ꓗꓪ ꓦ ꓐꓹ ꓫꓵꓽ ꓟ ꓫꓸ ꓗꓷ ꓗꓸ ꓠꓯꓸ ꓩꓲ-ꓡꓲ-ꓫꓲ ꓡ ꓞꓳ ꓐꓴ ꓠꓬ ꓬꓲ ꓪꓽ ꓔꓲ ꓒ ꓐꓲ ꓡꓯꓼ ꓕꓵꓼ ꓒ ꓐꓴ ꓡꓰ ꓐꓯ ꓖꓶ ꓡ ꓟ ꓔꓲ ꓞꓳ ꓢꓲ ꓬꓲ ꓪꓽ ꓠꓬ ꓒꓯꓹ ꓟ ꓔꓲ ꓓꓴ ꓐꓰ ꓕꓲ ꓪꓺꓼ ꓬꓲ-ꓢꓷ-ꓡꓰ ꓐꓴ ꓔꓯ ꓡꓲꓸ ꓖꓶ ꓠꓹ ꓟ ꓙꓽ ꓖꓶˍ ꓡꓳ꓿ ꓖꓳ ꓡꓱ ꓠꓬꓲ ꓘꓶꓽ ꓫꓵꓽ ꓝꓲꓸ ꓖꓶ ꓔꓯ ꓐꓱ ꓫꓵ ꓟꓲ ꓫꓵ ꓗꓪ ꓔꓯ ꓙꓰ ꓢꓲ ꓖꓳ ꓗꓸ ꓠꓯꓸ ꓕꓯ ꓠꓬ ꓘꓶꓻ ꓙ ꓙꓳ ꓬꓯꓼ ꓡꓳ ꓒꓱ ꓗꓪ ꓑꓱꓸ ꓔꓯ ꓙꓰ ꓗꓷꓳ꓿ ꓡꓳ ꓒꓱ ꓕꓱ ꓟ ꓗꓪ ꓠꓬ ꓘꓶꓽ ꓫꓵꓽ ꓝꓲꓸ ꓖꓶ ꓔꓯ ꓬꓲ ꓘꓳꓼ 20 ꓘꓳꓼ ꓞꓲ ꓗꓷ ꓔ ꓡꓳ꓿ ꓕꓱ ꓟ ꓠꓬ ꓘꓶꓽ ꓫꓵꓽ ꓝꓲꓸ ꓖꓶ ꓔꓯ ꓦꓴ ꓔꓯ ꓙꓰˍ ꓟ ꓐꓰ ꓝꓮꓲ ꓕꓲ ꓧꓪ ꓔꓯ ꓬꓲꓼ ꓡ ꓟ ꓟꓽ ꓟꓲ ꓥ ꓡꓳ꓿ ꓠꓯꓸ ꓠꓸ ꓢꓯꓼ ꓖꓶ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓮ ꓟꓶ ꓠꓬ ꓡꓳꓸ ꓬꓰ ꓕꓲ ꓚꓳ ꓥ ꓟ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓓꓴ ꓢꓲ ꓡꓳ꓿ ꓠꓯꓸ ꓠꓸ ꓔꓬ ꓢꓴ ꓬꓲꓼ ꓤ ꓠꓬꓲ ꓤ ꓐꓴ ꓐꓱ ꓖꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓠꓯꓸ ꓠꓸ ꓢꓯꓼ ꓖꓶ ꓔꓬ ꓢꓴ ꓮꓽ ꓙꓵ ꓔꓯ ꓪꓴ-ꓢ ꓡꓰ ꓶꓼ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿ꓟꓲ ꓠꓯ ꓔꓯ ꓢꓲ ꓒꓵꓽ ꓫꓵꓽ ꓙꓳ ꓠꓬꓲ ꓐꓲ ꓤ ꓥꓳ꓿ ꓮꓽ ꓫꓬ ꓟꓲ ꓒꓬꓱꓼ ꓡ ꓓ ꓟ ꓒꓵꓽ ꓫꓵꓽ ꓕꓱ ꓟ ꓠꓲꓹ ꓠꓴ ꓡꓯ ꓘꓳ ꓐꓯ ꓟꓲ ꓒꓵꓽ ꓫꓵꓽ ꓗꓪ ꓐꓰ ꓧꓪ ꓡꓰ ꓥꓳ꓿ ꓕꓲ ꓠꓲꓹ ꓕꓲ ꓪꓽ ꓟ ꓧꓶ ꓚ ꓞꓲ ꓡꓲ ꓗꓪ ꓡꓳ꓿ ꓬꓲ ꓗꓴ ꓔꓯ ꓢꓲ ꓒꓵꓽ ꓫꓵꓽ ꓚ ꓟ ꓒꓬꓱꓼ ꓠꓹ ꓥꓳ꓿ ꓬꓲ ꓚ ꓡꓰ ꓠꓬꓲ ꓠꓴ ꓐꓱ ꓠꓲꓹ ꓟ ꓫꓸ ꓓꓴ ꓞꓳ ꓐꓳ ꓐ ꓚꓪ ꓟ ꓡꓰ ꓞꓳ ꓫꓸ ꓐ ꓠꓲ ꓚꓪ ꓟ ꓥꓳ꓿ ꓬꓳ ꓝꓲ ꓗꓪ ꓢ ꓠꓴ ꓫꓸ ꓠꓴ ꓒꓵꓽ ꓫꓵꓽ ꓗꓪ ꓐꓰ ꓒꓵꓽ ꓫꓵꓽ ꓖꓴ꓿ ꓞꓳ ꓐꓳ ꓑ ꓙꓳˍ ꓟ ꓡꓰ ꓞꓳ ꓫꓸ ꓐ ꓡꓰ ꓙꓳˍ ꓟ ꓥꓳ꓿ ꓮ ꓣꓱꓽ ꓢꓲ ꓗꓪ ꓢ ꓡꓳ ꓫꓸ ꓡꓳ ꓒꓴ ꓫꓵ ꓗꓪ ꓐꓰ